Sir. ꯌꯥꯝ ꯐꯖꯩ, sir. On the way to Tamei. Nagaland, ꯅꯨꯡꯉꯥꯏꯕ꯭ꯔꯥ? ꯑꯩ ꯒꯥꯔꯤ ꯃꯌꯥꯝꯅꯦ, ꯑꯃ, ꯑꯅꯤ, ꯑꯍꯨꯝ, ꯃꯔꯤ, ꯃꯉꯥ, ꯇꯔꯨꯛ, ꯒꯥꯔꯤ ꯇꯔꯨꯛꯅꯦ ꯃꯣꯏꯁꯦ꯫ ꯃꯤꯁꯨ ꯌꯥꯝꯃꯤꯖꯥꯠꯅꯤ꯫ ꯑꯩꯈꯣꯏꯒꯤ Mister Momo ꯉꯥ ꯑꯃ ꯆꯪꯂꯛꯏ꯫ Driver, Mister Nano. ꯆꯪꯉꯣ꯫ Windowꯗꯒꯤ ꯅꯝꯒꯦꯕ꯫ ꯁꯤ ꯑꯩꯈꯣꯏ ꯒꯥꯔꯤꯅꯦ꯫ Ambulance. Oh, really? ꯅꯨꯡꯉꯥꯏꯅꯦ꯫ ꯑꯁꯦꯡꯕ? Hello, ꯑꯩꯈꯣꯏꯒꯤ ꯃꯤꯁꯤꯡ ꯂꯥꯛꯑꯣ꯫ ꯁꯤ ꯆꯟꯆꯟ ꯂꯥꯛꯑꯦ, ꯔꯣꯅꯤꯕꯂꯥ ꯂꯥꯛꯑꯦ꯫ ꯆꯥꯛ ꯍꯥꯎꯕ꯭ꯔꯣ? ꯍꯥꯎꯋꯦ꯫ ꯀꯌꯥꯝ ꯆꯥꯔꯒꯦ? ꯌꯥꯝ ꯆꯥꯔꯕꯣ? ꯆꯥꯎ, ꯆꯥꯎ꯫ Click for me. Ida, ida. Hi, ꯃꯌꯥꯝ꯫ ꯑꯩ ꯆꯪꯖꯔꯦ꯫ ꯁꯤꯅ ꯑꯩꯒꯤ iPhoneꯅꯦ꯫ Journeyꯒꯤ꯫ ꯀꯅꯥꯅꯣ ꯀꯥꯏ ꯂꯩꯍꯧꯒꯦ? ꯌꯣꯡꯅꯦ ꯄꯨꯔꯥ ꯃꯥ, ꯌꯣꯡꯅꯦ꯫ ꯌꯣꯡꯅꯦ ꯄꯨꯔꯥ ꯃꯥ, ꯃꯥ, ꯆꯤꯟꯃꯟꯕꯒꯤ ꯁꯨꯃꯥꯏꯅ ꯆꯪꯕꯅꯦ꯫ ꯌꯣꯡꯅꯦ ꯄꯨꯔꯥ꯫ ꯁꯨꯃꯥꯏꯅ꯫ ꯑꯅꯤꯗꯣ ꯀꯥꯏ ꯂꯩꯍꯧꯔꯒꯦ? ꯀꯅꯥꯅꯣ ꯑꯅꯤ? ꯗꯥ ꯈꯦꯔꯦꯟꯒ ꯀꯩꯅꯣꯒ ꯉꯥꯏꯔꯦ꯫